ꓮ ꓠꓯ ꓕꓳ ꓑꓶ ꓕꓲ ꓑꓶ ꓟ ꓠꓽ ꓬꓲ ꓟꓸ ꓟꓬꓽ ꓗꓷ ꓙꓳ ꓟ ꓢꓯꓼ ꓪꓽ ꓘꓶꓸ ꓪ ꓟ ꓕꓳ ꓑꓶ ꓕꓲ ꓑꓶ ꓟ ꓠꓬ ꓥꓪ ꓞꓳ ꓒꓯꓹ ꓚꓵ ꓚꓵ ꓥꓳ ꓐꓳ꓿ ꓳ꓿ ꓥ ꓢꓲ ꓐꓴ ꓕꓲ ꓟ ꓠꓲꓹ ꓟꓲ ꓢꓲ ꓐꓴ ꓗꓷ ꓡ ꓐꓴ꓿ ꓠꓲꓹ ꓟꓲ ꓠꓽ ꓕꓳ ꓶ ꓟꓬ ꓶ ꓪ ꓬꓳ꓾ ꓢꓯꓼ ꓪꓽ ꓖꓶ ꓘꓶꓸ ꓪ ꓬꓳ꓿ ꓑꓸ ꓪꓴꓽ ꓘꓶꓽ ꓠꓽ ꓗꓹ ꓢꓯꓼ ꓠꓲ꓿ ꓫꓵꓽ ꓑꓶꓸ ꓓꓴ ꓟꓲ ꓟꓲ ꓦꓲ ꓟ ꓕꓲ ꓦꓲ ꓡꓱꓸ ꓡꓱ ꓠꓯ ꓝꓲ ꓝꓲ ꓗꓷ ꓡꓰ ꓢꓯ꓿ ꓠꓬꓲ ꓚꓪ ꓓꓴ ꓕꓲ ꓟ ꓚꓪ ꓟ ꓑꓶꓸ ꓓꓴ ꓥ ꓐꓴ ꓡꓯ꓿ ꓮ ꓟꓶ ꓮ ꓟꓬ ꓙꓲ ꓓꓳ꓿ ꓫꓵꓽ ꓫꓵꓽ ꓙꓲ ꓔꓯ ꓟꓳꓸ ꓠꓽ ꓐꓯ ꓠꓲꓹ ꓐꓯ ꓠꓲꓹ ꓟꓽ ꓫꓴ ꓟ꓿ ꓮ ꓠꓽ ꓥ ꓐꓷ꓿ ꓦ ꓡꓳ꓿ ꓦ ꓡꓳ꓿ ꓠꓴ ꓔꓯ ꓥꓪ ꓡꓲ ꓫꓵ ꓖꓶ ꓓꓴ ꓕꓲ ꓫꓵ ꓙ ꓐꓳ꓿ ꓠꓴ ꓮ ꓟꓲ ꓣꓱꓽ ꓠꓴ ꓟ꓿ ꓳ꓾ ꓮ ꓫꓵ ꓥ ꓠꓽ꓿ ꓠꓴ ꓔꓯ ꓗꓪ ꓛꓲ ꓡꓯ ꓢꓷꓸ ꓡ ꓟ ꓡꓯ꓿ ꓡꓳ ꓖꓳ ꓡꓱ ꓠꓬ꓿ ꓳ ꓘꓰ ꓳ ꓘꓰ꓿ ꓳ꓾ ꓮ ꓠꓽ ꓠꓴ ꓔꓯ ꓖꓶ ꓐꓯ ꓟ ꓫꓵ ꓥ ꓦ꓿ ꓳ꓾ ꓠꓴ ꓫꓵ ꓡ ꓪ ꓕꓱ ꓠꓽ ꓬꓲ ꓕꓲ ꓟ ꓠꓯ꓿ ꓳ꓾ ꓮ ꓘꓶ ꓐꓬ ꓡꓯ ꓠꓽ ꓬꓲ ꓟ꓿ ꓮ ꓠꓽ ꓗꓹ ꓔꓲ ꓥ ꓟ꓿ ꓮ ꓘꓶ ꓫꓸ ꓟꓳ ꓟ ꓠꓽ꓿ ꓬꓯ꓿ ꓮ ꓘꓶ ꓐꓬ꓿ ꓠꓯ꓿ ꓮ ꓘꓶ ꓠꓴ ꓪ ꓕꓲ ꓠꓽ ꓬꓲ ꓟ꓿ ꓮ ꓘꓶ ꓠꓴ ꓐꓯ ꓠꓬ ꓢ ꓔꓲ ꓥꓪ ꓦ ꓐ ꓡꓰ ꓥꓪ ꓟ꓿ ꓦ꓾ ꓠꓴ ꓔꓯ ꓖꓶ ꓫꓵ ꓟ ꓥ ꓦ꓿ ꓟ ꓥ ꓟ꓿ ꓖꓳ ꓡꓱ ꓠꓬ ꓥ ꓦ ꓐꓳ ꓪ ꓒ ꓓꓳ ꓡ ꓦꓲ ꓖꓶ ꓡꓰ ꓥ ꓠꓹ ꓒꓴ ꓐ ꓟ ꓓꓳ ꓢꓴ ꓠꓴ꓿ ꓦ ꓐꓳ ꓪ ꓒ ꓓꓳ ꓡ ꓦꓲ ꓗꓹ ꓖꓳ ꓡꓱ ꓟ ꓪ ꓐꓯ ꓠꓽ꓿ ꓠꓴ ꓪꓽ ꓮꓸ ꓫꓵ ꓓꓳ ꓠꓲꓹ ꓫꓵˍ꓿ ꓮꓸ ꓫꓵ ꓓꓻ ꓥꓳ꓿ ꓕꓲ ꓐꓹ ꓤ ꓥ ꓬꓲ ꓓꓳ ꓡꓰ ꓦ ꓓꓳ ꓥ꓿ ꓬꓲ ꓓꓳ ꓡꓰ ꓟ ꓜꓽ ꓗꓸ ꓡꓰ ꓓꓳ ꓗꓸ ꓡꓰ꓿ ꓥꓪ ꓓꓳ ꓓꓳ꓾ ꓥꓪ ꓟꓽ ꓓꓳ ꓡꓳ꓾ ꓥꓪ ꓟꓽ ꓓꓳ꓾ ꓞꓳ ꓐꓯꓳ ꓥꓪ ꓟꓽ ꓓꓳ꓿ ꓓꓳ ꓮꓽ ꓘꓶꓸ ꓐꓳ ꓟꓳ꓿ ꓮ ꓠꓽ ꓥꓪ ꓠꓴ ꓔꓯ ꓓꓳ ꓞꓲ ꓠꓲꓹ ꓫꓵ ꓦꓲ ꓠꓲ ꓥ ꓮꓽ ꓘꓶꓸ ꓢꓯꓼ ꓕꓵꓼ ꓦꓲ ꓠꓲ ꓓꓳ ꓡꓳ ꓦ ꓬꓲ ꓫꓬꓹ ꓔꓯ ꓡ ꓟ ꓫꓬꓹ ꓬꓲ ꓡꓳ꓿ ꓮ ꓠꓽ ꓟꓽ ꓓꓳ ꓟꓽ ꓓꓳ ꓟꓽ ꓓꓳ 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 ꓓꓳ꓿ ꓮꓸ ꓫꓵ ꓑꓶꓸ ꓓꓴ ꓬꓲ ꓪꓽ ꓑ ꓑ ꓟꓽ ꓓꓳ ꓥ꓿ ꓔꓲ ꓗꓷ ꓛꓲ ꓤ ꓟꓲ ꓠꓽ ꓫꓬ ꓦ ꓟ ꓙꓳ ꓠꓬꓲ ꓟ ꓡꓰ ꓗꓹ ꓦꓲ ꓟꓽ ꓜꓽ ꓫꓵꓽ ꓥ ꓢꓯ꓿ ꓮ ꓟꓲ ꓤ ꓡꓯ ꓟꓽ ꓠꓴ꓿ ꓡꓯ ꓟ꓿